ꓮꓽ ꓚꓵ ꓢꓲ ꓧꓪ ꓧꓪ ꓣꓳ ꓠꓬ ꓪꓴ-ꓢ ꓐꓰ ꓔꓬ ꓢꓲ ꓡ ꓞꓳ ꓐꓴ ꓶꓻ ꓓꓰꓽˍ ꓟ ꓔꓯ ꓠ ꓠꓹ ꓖꓶ ꓠ ꓔ ꓡꓳ ꓐꓯˍ ꓟ ꓔꓲ ꓒ ꓔꓲ ꓑꓳ ꓩ-ꓣ-ꓢꓲ ꓡꓰ ꓢꓲ ꓚ ꓟꓳ ꓚ ꓘꓶꓽ ꓔꓯ ꓐꓰ ꓟꓽ ꓖꓶ ꓡ ꓥꓳ꓿ ꓙꓲ-ꓢꓴ ꓢꓲ ꓤ ꓐꓴ ꓐꓰ ꓙꓲ-ꓢꓴ ꓢꓲ ꓤ ꓐꓴ ꓜꓴꓻ ꓠꓬ ꓫꓸ ꓔꓬ ꓢꓴ ꓡꓲ ꓙꓰ ꓠꓹ ꓟ ꓐꓰ ꓬꓲ ꓪꓽ ꓪꓴꓽ ꓡ ꓟꓴ ꓡ ꓠꓹ ꓟ ꓐꓱ ꓪꓴ-ꓢ ꓟꓬꓱꓽ ꓬꓰ ꓠꓹ ꓟ ꓖꓶ ꓠ ꓔ ꓡꓳ꓿ ꓕꓱ ꓟ ꓠꓬ ꓣꓳ ꓗꓪ ꓐꓰ ꓫꓸ ꓔꓬ ꓢꓴ ꓐꓴ ꓶꓻ ꓓꓰꓽˍ ꓟ ꓔꓯ ꓠ ꓠꓹ ꓢꓲ ꓬꓲ ꓪꓽ ꓠꓯꓸꓼ ꓗꓪ ꓫꓱꓸ ꓤ ꓟ ꓔꓯ ꓟꓸ ꓖꓶ ꓢꓲ ꓣꓱꓽ ꓬꓯꓼˍ ꓟ ꓔꓯ ꓬꓲ ꓚ ꓠꓹ ꓟ ꓥꓳ꓿ ꓢꓲ ꓫꓬ ꓕꓳ ꓶ ꓗꓪ ꓛꓳꓽ ꓕꓯ ꓪꓴ-ꓢ ꓡꓰ ꓫꓸ ꓔꓬ ꓢꓴ ꓐꓴ ꓶꓻ ꓓꓰꓽ ꓪꓽ ꓘꓴˍ ꓟ ꓔꓯ ꓠ ꓠꓹ ꓖꓶˍ ꓟ ꓔꓯ ꓟꓳꓻ ꓪ ꓔ ꓟ ꓥꓳ꓿ ꓓꓳ ꓙꓲ ꓕꓳ ꓶ 3 ꓕꓱ 7 ꓝꓲ ꓗꓪ ꓐꓰ 10 ꓝꓲ ꓗꓪ ꓛꓳꓽ ꓕꓯ ꓖꓳ ꓡꓱ ꓢꓲ ꓪꓴ-ꓢ ꓡꓰ ꓬꓲ-ꓙꓲ ꓟꓴꓽ ꓗꓪ ꓔꓬ ꓟ ꓥꓪ ꓑ ꓫꓬꓼ ꓐꓴ ꓫꓸ ꓙꓵ ꓔꓬ ꓟ ꓔꓯ ꓥꓪ ꓟꓳꓻ ꓖꓶꓳ꓿ ꓪꓽ ꓤ ꓙꓵꓽ ꓒ ꓐꓴ ꓡꓰ ꓬꓲ ꓪꓽ ꓔꓯ ꓗꓶꓸ ꓙꓵꓽˍ ꓟ ꓐꓶ ꓓꓴ ꓬꓲ ꓪꓽ ꓠꓽ ꓪꓴꓽˍ ꓟ ꓢꓰꓼ ꓔꓯˍ ꓟꓲ ꓠꓴ ꓑ ꓙꓽ ꓖꓶꓳ꓿ ꓬꓲ ꓪꓽ ꓫꓸ ꓙꓵꓽˍ ꓟ ꓔꓯˍ ꓟꓲ ꓥꓪ ꓢꓷꓸ ꓡꓰꓳ꓿ ꓡꓰ ꓥꓪ ꓑ ꓫꓬꓼ ꓬꓲ-ꓢꓷ-ꓡꓰ ꓡ ꓞꓳ ꓔꓯ ꓬꓲ-ꓙꓲ ꓟꓴꓽ ꓗꓪ ꓐꓰ ꓧꓳꓽ ꓓꓳ ꓡ ꓠꓹ ꓟ ꓥꓪ ꓡꓰ ꓠꓴ ꓔꓯ ꓪ ꓔꓲ ꓩ-ꓣꓳ ꓔꓬ ꓗꓪ ꓝꓲ ꓩꓴ ꓗꓷˍ ꓥꓳ ꓐꓯˍ ꓡꓳ꓿ ꓪꓴ-ꓢ ꓡꓰ ꓬꓲ ꓪꓽ ꓣꓱꓽ ꓬꓯꓼˍ ꓟ ꓔꓯ ꓬꓲ ꓚ ꓟ ꓥꓳ꓿ ꓐꓰ ꓟꓳ-ꓫꓲ ꓒ ꓕꓳ ꓶ 3 ꓕꓱ 15 ꓝꓲ ꓗꓪ ꓖꓳ ꓗꓸ ꓠꓯ ꓬꓲ-ꓢꓷ-ꓡꓰ ꓐꓴ ꓠꓬ ꓝꓮꓲ ꓕꓲ ꓧꓪꓹ ꓪꓴ-ꓢ ꓔꓯ ꓘꓴꓻ ꓓꓰꓽˍ ꓕꓯ ꓬꓲ ꓪꓽ ꓔꓯ ꓚꓬꓴ ꓙ ꓢꓴ ꓕꓲ ꓣꓳ ꓓꓳ ꓡ ꓝꓲꓳ꓿ 1 ꓬꓳ-ꓦ ꓕꓳ ꓶ 3 ꓕꓱ 17 ꓝꓲ ꓗꓪ ꓟꓲ ꓠꓲ ꓗꓪ ꓟ ꓒꓴꓽ ꓶ ꓙꓳ ꓢꓴ ꓕꓲ ꓣꓳ ꓠꓬ ꓬꓲ ꓬꓲꓼ ꓬꓲ ꓠꓬꓲ ꓣꓱꓽ ꓟꓽ ꓡꓳꓼˍ ꓟ ꓔꓯ ꓟꓳꓻˍ ꓟꓲ ꓬꓲ ꓔꓯ ꓟꓽ ꓫꓱꓸ ꓤ ꓠꓬ ꓬꓲ ꓠꓯꓸꓼ ꓗꓪ ꓪꓴ-ꓢ ꓠꓴ ꓠꓲꓹ ꓮ ꓡꓲ ꓙꓳ ꓐ ꓡ ꓢꓯꓼ ꓫꓸ ꓙꓵ ꓟꓶ ꓙꓰ ꓢꓴ ꓐꓴ ꓘꓴꓻˍ ꓟ ꓢꓯꓼ ꓬ-ꓗꓴ ꓕꓳ ꓶ ꓗꓪ ꓐꓳ ꓔ ꓟ ꓔꓯ ꓛꓳꓽ ꓓꓴ ꓬꓲ ꓡꓯ꓿ ꓬ-ꓗꓴ ꓕꓳ ꓶ 5 ꓕꓱ 4 ꓝꓲ ꓗꓪ ꓠꓴ ꓪꓽ ꓦ ꓟꓲ ꓗꓪ ꓜꓽ ꓪꓳꓽ ꓡꓳ ꓪꓳꓽ ꓶꓼ ꓢꓴ ꓪꓽ ꓤ ꓐꓴ ꓔꓯ ꓟꓽ ꓖꓶ ꓖꓶ ꓗꓶ ꓔ ꓟ ꓪꓽ ꓒꓴ ꓠꓬ ꓠꓴ ꓪꓽ ꓔꓯ ꓔꓳꓹ ꓢꓲ ꓘꓴ ꓓꓴ ꓡ ꓡꓳ꓿ ꓶꓼ ꓫ ꓢꓴ ꓐꓴ ꓘꓴꓻˍ ꓟ ꓢꓯꓼ ꓟꓲ ꓟꓳꓻ ꓡꓳꓸ ꓬꓰˍ ꓟ ꓢꓲ ꓒꓽ ꓬꓲ ꓠꓸ ꓑꓳ ꓗꓪ ꓓꓴꓽ ꓡꓰꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿